ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓕꓲ ꓟꓴ ꓗꓪ ꓔꓬ ꓟ ꓠꓴ ꓠꓹ ꓟ ꓐ ꓟ ꓠꓬꓲ ꓤ ꓠꓬꓲ ꓤ ꓐꓴ ꓮꓽ ꓓꓵ ꓢꓲ ꓕꓲ ꓧꓪ ꓧꓪ ꓐꓰ ꓐꓰ ꓩꓴ ꓡ ꓥꓳ꓿ ꓠꓬꓲ ꓠꓬꓲ ꓠꓽ ꓡꓲ ꓠꓲ ꓗꓪ ꓑ ꓙꓽ ꓪ ꓠꓽ ꓔ ꓟ ꓦꓲ ꓕꓲ ꓟꓴ ꓕꓲ ꓧꓶ ꓕꓲ ꓢꓲ ꓙ ꓟꓳ ꓙ ꓩꓴ ꓡ ꓥꓳ꓿ ꓢꓲ ꓫꓬ ꓕꓳ ꓝꓲ ꓓꓵ ꓕ ꓟ ꓫꓸ ꓢꓴ ꓥꓳ ꓢꓴ ꓐꓰ ꓫꓸ ꓕꓱ ꓟ ꓔꓶ ꓫꓵ ꓔꓶ ꓙꓰ ꓔꓶ ꓟ ꓚꓱ ꓟꓴ ꓗꓪ ꓡꓰ ꓫꓴ ꓐꓴ ꓥ ꓡꓳ꓿ ꓙ ꓪꓴ ꓠꓬ ꓢꓲ ꓫꓬ ꓕꓳ ꓝꓲ ꓓꓵ ꓠꓬ ꓔꓲ ꓒ ꓓꓳ ꓟ ꓠꓲ ꓗꓪ ꓐꓰ ꓦ ꓢꓰ ꓪ ꓗꓷ ꓡ ꓥꓳ꓿ ꓮꓽ ꓙꓵ ꓢꓴ ꓔꓯ ꓧꓪ ꓧꓪ꓿ ꓠꓬꓲ ꓠꓬꓲ ꓠꓴ ꓪꓽ ꓜꓶꓻ ꓠꓯꓸ ꓗꓪ ꓢ ꓙꓵ ꓟꓴ ꓙꓵ ꓔꓳꓹ ꓜꓳꓽ ꓠꓬꓲ ꓟꓬ ꓐꓲ ꓛꓲ ꓠꓬꓲ ꓮ ꓡꓲ ꓬꓰ ꓠꓯꓹ ꓥ ꓟꓽ ꓢꓷꓸ ꓢꓷꓸ ꓠꓲꓹ ꓟ ꓢ ꓠꓬꓲ ꓐꓰ ꓔꓳꓹ ꓜꓳꓽ ꓔꓬ ꓡ꓿ ꓮ ꓡꓲ ꓢꓪꓸ ꓞꓶꓻ ꓠꓯꓹ ꓥ ꓟꓽ ꓢꓷꓸ ꓢꓷꓸ ꓓ ꓡ꓿ ꓕꓱ ꓡꓱ ꓓ ꓥꓳ ꓐꓯ ꓠꓬ ꓠꓴ ꓪꓽ ꓕꓽ ꓜꓳ꓿ ꓠꓬꓲ ꓠꓬꓲ ꓠꓴ ꓪꓽ ꓔꓯ ꓢꓳ ꓓꓴ ꓧꓹ ꓟ ꓞꓳ ꓤ ꓕꓲ ꓣꓳ ꓔꓯ ꓐꓯ ꓟꓴ ꓖꓶ ꓠꓲꓹ ꓫꓵ ꓡꓳ꓿ ꓞꓳ ꓤ ꓕꓲ ꓣꓳ ꓠꓬ ꓟ-ꓕꓲ ꓕꓳ 1 ꓕꓱ 18 ꓝꓲꓸ ꓗꓪ ꓐꓰ 24 ꓝꓲꓸ ꓗꓪ ꓟ ꓥ ꓡꓳ꓿ ꓟꓸ ꓟꓲ ꓝꓲꓸ ꓗꓪ ꓠꓬ ꓬꓲ ꓠꓬ ꓮꓽ ꓟ ꓥ ꓡ ꓐꓯ ꓠꓬ ꓝꓲ ꓓꓴ ꓬꓳ-ꓢꓷ ꓥ ꓡꓳ꓿ ꓝꓲ ꓓꓴ ꓬꓳ-ꓢꓷ ꓤꓶꓻ ꓔꓯ ꓣꓳ ꓡꓳꓸ ꓠꓬꓲ ꓡꓯ꓿ ꓬꓲ ꓤꓶꓻ ꓠꓯꓸ ꓗꓪ ꓥ ꓟꓲ ꓮꓽ ꓘꓶꓸ ꓓꓵꓽ ꓙꓽ ꓢ ꓠꓬꓲ ꓬꓲ ꓝꓲꓸ ꓬꓲ ꓙꓱ ꓕꓱ ꓡꓱ ꓐꓰ ꓞꓲ ꓡ ꓟ ꓥ ꓡꓳ꓿ ꓮꓸ ꓫꓵ ꓑꓶꓸ ꓓꓴ ꓥ ꓡ ꓐꓯ ꓠꓬ ꓬꓲ ꓐꓰ ꓡꓯꓼ ꓒꓯꓹ ꓝꓸ ꓠꓹ ꓟ ꓐꓱ ꓶ ꓕꓱ ꓡꓱ ꓐꓰ ꓙꓽ ꓖꓶ ꓔ ꓟ ꓟ-ꓡꓲ ꓬꓲ ꓗꓳꓹ ꓓꓵꓽ ꓗꓪ ꓤ ꓶꓻ ꓡꓰ ꓟ ꓥ ꓡꓳ꓿ ꓕꓱ ꓟ ꓑꓶꓸ ꓓꓴ ꓟ-ꓡꓲ ꓐꓰ ꓬꓳ-ꓢꓷ ꓠꓬ ꓕꓲ ꓡꓬꓸ ꓟꓽ ꓔꓬ ꓗꓷ ꓥ ꓟꓲ ꓟ-ꓡꓲ ꓗꓳꓹ ꓓꓵꓽ ꓗꓪ ꓕꓱ ꓡꓱ ꓐꓰ ꓤ ꓶꓻ ꓡꓰ ꓟ ꓔꓯ ꓟꓳꓻ ꓕꓯ ꓠꓬ ꓝꓲ ꓓꓴ ꓬꓳ-ꓢꓷ ꓮ ꓡꓲ ꓬꓰ ꓠꓯ ꓥ ꓟꓽ ꓢꓷꓸ ꓢꓷꓸ ꓬꓲ ꓤꓶꓻ ꓠꓯꓸ ꓗꓪ ꓮꓽ ꓘꓶꓸ ꓓꓵꓽ ꓙꓽ ꓢ ꓟ ꓥ ꓡꓳ꓿ ꓟ-ꓡꓲ ꓔꓯ ꓣꓴ ꓠꓯꓹ ꓡ ꓟꓽ ꓣꓴ ꓠꓯꓹ ꓡ꓾ ꓮ ꓡꓲ ꓬꓰ ꓠꓯꓹ ꓡ꓾ ꓟ-ꓡꓲ ꓔꓯ ꓮ ꓡꓲ ꓐꓰ ꓡꓴ ꓔꓲꓸ ꓗꓷ ꓠꓯꓹ ꓡ ꓐꓰ ꓢꓪꓸ ꓢꓸ ꓔꓬ ꓡꓳ꓿ ꓕꓱ ꓟ ꓑꓶꓸ ꓓꓴ ꓬꓲ ꓠꓬ ꓕꓱ ꓡꓱ ꓓꓵꓽ ꓙꓽ ꓡꓳ꓿ ꓟ-ꓡꓲ ꓔꓯ ꓢꓲ ꓡꓲ ꓐꓰ ꓘꓳ ꓫꓱ ꓫꓱ ꓐꓰ ꓟ-ꓡꓲ ꓔꓯ ꓡꓴ ꓔꓲꓸ ꓬꓰ ꓢꓲ ꓠꓬꓲ ꓥꓪ ꓠꓬ ꓙꓰ ꓥꓳ ꓐꓰ ꓕꓱ ꓡꓱ ꓐꓰ ꓓꓵꓽ ꓙꓽ ꓔꓬ ꓡꓳ꓿ ꓖꓳ ꓡꓱ ꓐꓯ ꓥ ꓟꓲ ꓪꓴ-ꓢ ꓬꓲ ꓟꓴꓽ ꓗꓪ ꓝꓲ ꓓꓴ ꓠꓬ ꓡ ꓢꓲ ꓠꓬꓲ ꓬꓳ-ꓢꓷ ꓠꓴ ꓕꓽ ꓜꓳ꓿ ꓟ-ꓡꓲ ꓔꓯ ꓣꓴ ꓠꓹ ꓟ ꓠꓴ ꓕꓽ ꓜꓳ꓿ ꓮꓸ ꓫꓵ ꓑꓶꓸ ꓓꓴ ꓥ ꓡ ꓐꓯ ꓠꓬ ꓟ-ꓡꓲ ꓗꓳꓹ ꓓꓵꓽ ꓠꓯꓸ ꓗꓪ ꓶꓻ ꓞꓹ ꓟ ꓤ ꓠꓬ ꓟꓲ ꓠꓯ ꓞꓳ ꓤ ꓐꓱ ꓶ ꓝꓴꓲ ꓗꓪ ꓐꓰ ꓢꓴ ꓣꓴ ꓗꓷ ꓢꓲ ꓠꓬꓲ ꓣꓳ ꓔꓯ ꓚꓬꓴ ꓖꓶ ꓟ ꓪꓴ-ꓢ ꓥ ꓡꓳ ꓐꓰ ꓐꓯ ꓟꓸ ꓖꓶ ꓡꓳ꓿ ꓖꓳ ꓕꓯ ꓠꓬ ꓬꓳ-ꓢꓷ ꓠꓬ ꓪꓴ-ꓢ ꓠꓲꓹ ꓡꓶ ꓔꓯ ꓞꓳ ꓫꓱ ꓡꓳ꓿ ꓠꓲꓹ ꓠꓵ ꓟ ꓬꓰ ꓠꓬꓲ ꓤ ꓐꓴ ꓠꓬꓲ ꓠꓬꓲ ꓬꓳ-ꓢꓷ ꓔꓯ ꓡꓳꓸ ꓠꓬꓲ ꓬꓳ-ꓢꓷ ꓠꓬ ꓬꓲ ꓠꓲꓹ ꓟ ꓠꓯꓸ ꓗꓪ ꓮ ꓡꓲ ꓬꓰ ꓠꓲꓹ ꓫꓵ ꓟꓲ ꓬꓰ ꓠꓹ ꓡꓳ꓿ ꓤ ꓖꓴ ꓟꓽ ꓜꓳ ꓜꓳ ꓐꓰ ꓬꓲ ꓐꓰ ꓕꓲ ꓡꓰ ꓟꓽ ꓔꓬ ꓗꓷ ꓗꓷ ꓐꓰ ꓟ-ꓡꓲ ꓠꓬ ꓖꓳ ꓓꓱ ꓗꓪ ꓤ ꓶꓻ ꓡꓰ ꓠꓬ ꓠꓴ ꓠꓬ ꓮꓽ ꓟ ꓐꓰ ꓤ ꓶꓻ ꓡꓰ ꓡ꓾ ꓠꓴ ꓐꓰ ꓮꓽ ꓟ ꓐꓰ ꓬꓲꓼ ꓔ ꓗꓷ ꓡ ꓐꓰ ꓕꓱ ꓡꓱ ꓐꓰ ꓐꓯ ꓠꓸ ꓡꓳ꓿ ꓮ ꓡꓲ ꓥ ꓟꓲ ꓐꓯ ꓠꓸ ꓡꓳ꓿ ꓖꓳ ꓡꓱ ꓟꓯꓸ ꓥ ꓟꓲ ꓬꓳ-ꓢꓷ ꓠꓬ ꓪꓴ-ꓢ ꓠꓲꓹ ꓡꓶꓽ ꓔꓯ ꓛꓳ ꓡꓳ꓿ ꓪꓴ-ꓢ ꓐꓯ ꓘꓶꓽ ꓔꓯ ꓠ ꓡꓳꓸ ꓡꓳ꓿ ꓖꓳ ꓟ ꓑꓶꓸ ꓓꓴ ꓬꓳ-ꓢꓷ ꓕꓱ ꓡꓱ ꓐꓰ ꓪꓴ-ꓢ ꓐꓯ ꓘꓶꓽ ꓔꓯ ꓠ ꓡꓳꓸ ꓗꓷ ꓟ ꓑꓶꓸ ꓓꓴ ꓬꓳ-ꓢꓷ ꓮꓸ ꓫꓵ ꓟꓶ ꓡꓰ ꓡ꓿ ꓠꓽ ꓑ ꓕꓲ ꓬꓳ-ꓢꓷ ꓠꓬ ꓜꓲ ꓔꓱꓹ ꓟ ꓒꓬꓱꓼ ꓡ ꓡꓳ꓿ ꓮꓸ ꓫꓵ ꓑꓶꓸ ꓓꓴ ꓥ ꓡ꓿ ꓪꓴ-ꓢ ꓐꓯ ꓘꓶꓽ ꓔꓯ ꓞꓳ ꓫꓱꓽ ꓢꓴ ꓠꓬ ꓔꓱꓹ ꓚꓱꓹ ꓟ ꓜ ꓖꓴ ꓗꓪ ꓞꓲ ꓬꓰ ꓟ ꓑꓶꓸ ꓓꓴ ꓬꓲ ꓠꓬ ꓔꓱꓹ ꓚꓱꓹ ꓟ ꓕꓲ ꓣꓳ ꓒꓬꓱꓼ ꓡ ꓟ ꓥ ꓡꓳ꓿ ꓜꓲ ꓔꓱꓹ ꓢꓴ ꓕꓲ ꓣꓳ ꓟ ꓒꓬꓱꓼ ꓡ ꓟ ꓥ ꓡꓳ꓿ ꓠꓽ ꓑ ꓠꓬꓲ ꓬꓲ ꓠꓬ ꓪꓴ-ꓢ ꓠꓲꓹ ꓡꓶꓽ ꓔꓯ ꓐꓯ ꓘꓶꓽ ꓔꓯ ꓜ ꓖꓴ ꓔꓯ ꓞꓳ ꓫꓱꓽ ꓟ ꓑꓶꓸ ꓓꓴ ꓬꓲ ꓠꓬ ꓟ-ꓡꓲ ꓔꓯ ꓟꓶ ꓟ ꓡꓰ ꓟꓽ ꓞꓲ ꓟ-ꓡꓲ ꓖꓳ ꓓꓱ ꓠꓯꓸ ꓗꓪ ꓶꓻ ꓞꓹ ꓟ ꓢꓲ ꓒꓽ ꓬꓰ-ꓢꓴ ꓤꓶꓻ ꓔꓯ ꓥ ꓟꓲ ꓬꓲ ꓟꓶ ꓡꓰ ꓟ ꓥ ꓡꓳ꓿ ꓕꓱ ꓟ ꓑꓶꓸ ꓓꓴ ꓢꓲ ꓒꓽ ꓬꓰ-ꓢꓴ ꓔꓯ ꓟꓶ ꓡꓰ ꓟ ꓤꓶꓻ ꓠꓬ ꓮꓽ ꓙꓵ ꓐꓲ ꓞꓹ ꓟ ꓤꓶꓻ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓠꓴ ꓪꓽ ꓤꓶꓻ ꓠꓯꓸ ꓗꓪ ꓠꓲꓹ ꓢ ꓟꓬ ꓢ ꓔꓳ ꓜꓳꓽ ꓠꓬꓲ ꓬꓲ ꓞꓳ ꓡꓰ ꓠꓬꓲ ꓬꓲ ꓛ ꓡꓰ ꓠꓬꓲ ꓓꓵꓽ ꓙꓽ ꓒꓳꓹ ꓡ ꓠꓲꓹ ꓫꓵ ꓟ ꓑꓶꓸ ꓓꓴ ꓠꓴ ꓪꓽ ꓠꓲꓹ ꓟ ꓢ ꓔꓬ ꓡ ꓜ ꓖꓴ ꓒꓲꓼ ꓡꓰ ꓟ ꓡꓰ ꓐꓰ ꓓꓻ ꓡ꓿ ꓠꓴ ꓪꓽ ꓕꓽ ꓜꓳ ꓠꓬꓲꓸ ꓠꓬꓲ ꓬꓳ-ꓢꓷ ꓡꓰ ꓐꓰ ꓪꓴ-ꓢ ꓐꓯ ꓘꓶꓽ ꓔꓯ ꓡꓰ ꓠꓴ ꓪꓽ ꓞꓳ ꓫꓱꓽ ꓙꓰ꓿ ꓪꓴ-ꓢ ꓐꓯ ꓘꓶꓽ ꓔꓯ ꓞꓳ ꓫꓱꓽ ꓢꓴ ꓠꓬ ꓮꓽ ꓞꓯꓹ ꓟꓽ ꓔꓱꓹ ꓟ ꓜ ꓖꓴ ꓗꓪ ꓟꓽ ꓞꓲ ꓬꓰ꓿ ꓔꓱꓹ ꓚꓱꓹ ꓟ ꓜ ꓖꓴ ꓗꓪ ꓡꓰ ꓞꓲ ꓬꓰ ꓟ ꓡꓰ ꓟꓽ ꓞꓲ ꓬꓳ-ꓢꓷ ꓡꓰ ꓐꓰ ꓟ-ꓡꓲ ꓔꓯ ꓟꓶ ꓟ ꓡꓰ ꓟꓽ ꓞꓲ ꓢꓲ ꓒꓽ ꓬꓰ-ꓢꓴ ꓔꓯ ꓟꓶ ꓟ ꓡꓰ ꓐꓰ ꓠꓴ ꓪꓽ ꓤꓶꓻ ꓠꓯꓸ ꓗꓪ ꓥ ꓟꓲ ꓠꓴ ꓔꓯ ꓚꓱꓸ ꓖꓶ ꓡ ꓟ ꓢꓲ ꓒꓽ ꓬꓰ-ꓢꓴ ꓠꓴ ꓤꓶꓻ ꓗꓪ ꓮ ꓡꓲ ꓐꓰ ꓞꓳ ꓫꓱꓽ ꓠꓯꓸ ꓟ ꓠꓴ ꓤꓶꓻ ꓔꓯ ꓮ ꓡꓲ ꓐꓰ ꓣꓱꓽ ꓛꓰ ꓖꓶ ꓠꓹ ꓟ ꓐꓱ ꓶ ꓢꓲ ꓒꓽ ꓬꓰ-ꓢꓴ ꓔꓯ ꓠꓴ ꓟꓶ ꓟ ꓤꓶꓻ ꓠꓴ ꓟꓶ ꓥꓳ꓿ ꓮ ꓕꓯ ꓟ ꓑꓶꓸ ꓓꓴ ꓠꓬꓲꓸ ꓠꓬꓲ ꓟꓸ ꓟꓲ ꓝꓲ ꓗꓪ ꓬꓳ-ꓢꓷ ꓡꓰ ꓐꓰ ꓣꓳ ꓠꓬ ꓪꓴ-ꓢ ꓐꓯ ꓘꓶ ꓔꓯ ꓞꓳ ꓫꓱꓽ ꓟ ꓑꓶꓸ ꓓꓴ ꓣꓳ ꓠꓬ ꓔꓱꓹ ꓚꓱꓹ ꓟ ꓐꓲ ꓜꓽ ꓟ ꓮꓽ ꓙꓵ ꓣꓳ ꓟꓶ ꓥꓳ꓿ ꓢꓲ ꓒꓽ ꓬꓰ-ꓢꓴ ꓔꓯ ꓣꓳ ꓘꓳ ꓣꓴ ꓟꓶ ꓟ ꓥ ꓡꓳ꓿ ꓣꓳ ꓛꓲ ꓐꓲ ꓞꓹ ꓟ ꓣꓳ ꓒꓬꓱꓼ ꓡ ꓝꓲ꓿ꓠꓯꓸ ꓠꓯꓸ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓖ ꓠꓬ ꓢꓯꓸ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓞ ꓙꓽ ꓟꓲ ꓟꓶ ꓘꓶ ꓝꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓠꓯ ꓠꓯ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓔꓬ ꓗ ꓛꓬ ꓟ ꓮ ꓗ ꓠꓬ ꓢꓯꓸ ꓟꓲ ꓑ ꓙꓽ ꓣꓳ ꓡꓰ ꓢꓴ ꓔꓬ ꓟ ꓠꓬꓲ ꓖꓴ ꓠꓯ ꓠꓯ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓞ ꓙꓽ ꓟꓲ ꓟꓶ ꓘꓶ ꓝꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓟꓴ ꓗꓴ ꓐꓲ ꓕꓲ ꓡꓬ ꓞꓳ ꓙꓳ ꓟ ꓕꓱ ꓕꓲ ꓑ ꓫꓸ ꓢꓲ ꓟꓶ ꓢꓴ ꓐꓰ ꓫꓸ ꓕꓱˍ ꓟ ꓔꓯ ꓥꓯ ꓔꓲ ꓒ ꓙꓳ ꓢꓲ ꓛꓳ ꓔ ꓗꓪ ꓐꓰ ꓢꓲ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓢ ꓢꓲ ꓟꓶ ꓢꓴ ꓐꓰ ꓢ ꓪ ꓕꓱˍ ꓟ ꓚꓱꓹ ꓗꓪ ꓕꓲ ꓠꓽ ꓗꓪ ꓠꓬ Catholic Social Teaching ꓗꓪ ꓐꓰ Preferential Option for the Poor ꓐꓰ ꓐꓯˍ ꓟ ꓢ ꓢꓲ ꓟꓶ ꓢꓴ ꓢ ꓢꓲ ꓟꓶ ꓢꓴ ꓔꓯ ꓠꓲꓹ ꓟ ꓪꓴꓸ ꓓꓵ ꓗꓪ ꓗꓷ ꓔ ꓠꓹ ꓟ ꓚꓱꓹ ꓐꓯˍ ꓟ ꓗꓪ ꓣꓳ ꓠ ꓠꓹ ꓓꓴ ꓬꓲꓼ ꓡꓯ꓿ ꓣꓳ ꓘꓴ ꓜꓲ ꓞꓳ ꓗꓪ ꓐꓰ ꓣꓳ ꓔꓯ ꓢ ꓢꓲ ꓟꓶ ꓢꓴ ꓐꓰ ꓗꓴꓸ ꓜꓲ ꓜꓲ ꓢꓲ ꓠꓬꓲ ꓕꓱ ꓡꓰ ꓫꓵꓽ ꓟꓳꓸ ꓖꓶ ꓡ ꓟ ꓬꓲ ꓪꓴꓸ ꓕꓲ ꓫꓵꓽ ꓟ ꓠꓬ Preferential Option for the Poor ꓐꓰ ꓐꓯˍ ꓟ ꓣꓳ ꓮꓸ ꓫꓵ ꓕꓲ ꓫꓵꓽ ꓬꓰˍ ꓥ ꓟꓲ ꓢ ꓢꓲ ꓟꓶ ꓢꓴ ꓔꓯ ꓠꓲꓹ ꓟ ꓘꓴꓽ ꓠꓯꓸ ꓗꓪ ꓗꓷ ꓔ ꓠꓹ ꓟ ꓬꓲ ꓪꓴꓸ ꓕꓲ ꓟ ꓣꓳ ꓔꓯ ꓟꓸ ꓔꓬ ꓡꓳ꓿ ꓮꓸ ꓫꓵ ꓑꓶꓸ ꓓꓴ ꓥ ꓐꓯ ꓠꓬ ꓣꓳ ꓶꓼ ꓓꓳ ꓫꓱꓹ ꓓꓳ ꓠꓬ ꓞꓳ ꓢꓸ ꓐꓱ ꓶ ꓗꓶꓸ ꓕꓯ ꓡꓻˍ ꓡꓳ꓿ ꓮꓽ ꓘꓶꓸ ꓢꓸ ꓟ ꓢꓴ ꓡꓰ ꓒꓰꓹ ꓦ ꓔ ꓟ ꓢꓴ ꓡꓰ ꓡꓳ ꓩꓴ ꓔ ꓟ ꓞꓳ ꓜꓴꓻ ꓐꓴ ꓐꓱ ꓶ ꓧꓶꓸ ꓕꓯ ꓶꓼ ꓓꓳ ꓫꓱꓹ ꓓꓳ ꓞꓲ ꓡ ꓡꓳ꓿ ꓬꓲ ꓪꓽ ꓔꓯ ꓞꓲ ꓗꓷ ꓗꓸ ꓠꓬꓲ ꓢꓲ ꓡꓰ ꓠꓴ ꓮꓽ ꓟꓳꓸ ꓟꓳ ꓗꓪ ꓮꓽ ꓤ ꓮꓽ ꓤ ꓓꓯ ꓙꓰˍ ꓟ ꓥ ꓡꓳ꓿ ꓶꓼ ꓓꓳ ꓫꓱꓹ ꓓꓳ ꓠꓬ ꓪ ꓔꓲ ꓪ ꓔꓲ ꓟ ꓗꓪ ꓮꓽ ꓟꓳꓸ ꓟꓳ ꓗꓪ ꓐꓰ ꓮꓽ ꓤ ꓮꓽ ꓤ ꓐꓰ ꓬꓲ ꓚꓰ ꓗꓪ ꓬꓯꓼ ꓡ ꓫꓵꓽ ꓟ ꓥ꓿ ꓬꓲ ꓚꓰ ꓗꓪ ꓐꓰ ꓬꓲ ꓓꓳ ꓗꓪ ꓐꓰ ꓢ ꓢꓲ ꓟꓶ ꓢꓴ ꓗꓪ ꓐꓰ ꓮꓽ ꓤ ꓮꓽ ꓤ ꓬꓲ ꓓꓵꓽ ꓫꓬ ꓓꓯ ꓙꓰˍ ꓟ ꓚꓱꓹ ꓔꓯ ꓣꓳ ꓡꓳꓸ ꓟꓳˍ ꓡꓳ꓿ ꓗꓳ ꓡꓱ ꓠꓬꓲ ꓪꓴ-ꓢ ꓚꓱꓹ ꓠꓬ ꓢ ꓢꓲ ꓟꓶ ꓢꓴ ꓔꓯ ꓧꓶꓸ ꓕꓯ ꓗꓷ ꓔ ꓠꓹ ꓟ ꓮꓸ ꓫꓵ ꓕꓲ ꓫꓵꓽ ꓬꓰˍ ꓥ ꓟꓲ ꓬꓲ ꓪꓽ ꓔꓯ ꓡꓳꓸ ꓠꓹ ꓟ ꓐꓱ ꓣꓳ ꓔꓯ ꓐꓯ ꓟꓴ ꓖꓶ ꓡ ꓔꓬ ꓡꓳ꓿ ꓗꓳ ꓡꓱ ꓠꓬꓲ ꓘꓴ ꓜꓲ ꓞꓳ ꓥ ꓟꓲ ꓕꓲ ꓫꓵꓽ ꓬꓰˍ ꓕꓯ ꓢ ꓢꓲ ꓟꓶ ꓢꓴ ꓠꓬ ꓕꓱ ꓗꓪ ꓬꓲ ꓪꓽ ꓮ ꓡꓲ ꓐꓹ ꓔ ꓐ ꓡ ꓡ ꓡ꓾ ꓮ ꓡꓲ ꓐꓰ ꓠꓬꓲ ꓬꓲꓻ ꓙ ꓐ ꓡ ꓡ꓾ ꓬꓲ ꓪꓽ ꓔꓯ ꓮ ꓡꓲ ꓐꓰ ꓢꓸ ꓙꓵ ꓡꓰ ꓝꓲˍ ꓡ ꓐꓯˍ ꓟ ꓣꓳ ꓬꓰˍ ꓟ ꓮꓽ ꓙꓵ ꓠꓬ ꓬꓲ ꓪꓽ ꓔꓯ ꓠꓲꓹ ꓟ ꓘꓴꓽ ꓠꓯꓸ ꓗꓪ ꓗꓷ ꓔ ꓠ ꓗꓹ ꓡꓳ ꓐꓰ ꓘꓴ ꓜꓲ ꓞꓳ ꓗꓪ ꓐꓰ ꓣꓳ ꓔꓯ ꓟꓴ ꓖꓶ ꓡ ꓔꓬ ꓡꓳ꓿ ꓝꓮꓲ ꓕꓲ ꓫꓵꓽ ꓟ ꓠꓬ ꓢꓳ-ꓡꓲ-ꓓ-ꓣꓷ-ꓔꓲ ꓐꓰ ꓐꓯˍ ꓟ ꓣꓳ ꓮꓽ ꓙꓵ ꓠꓬ ꓕꓲ ꓦꓲ ꓢꓴˍ ꓡꓰ ꓥꓳ꓿ ꓮꓸ ꓝꓲ ꓠꓬꓲ ꓟ ꓬꓲꓼ ꓤ ꓠꓬꓲ ꓤ ꓮ ꓐꓽ ꓮ ꓟ ꓡꓰ ꓥꓳ ꓐꓯˍ ꓟ ꓔꓯ ꓮ ꓕꓯˍ ꓟꓲ ꓓꓵꓽ ꓙꓽ ꓔ ꓐꓰ ꓘꓴ ꓜꓲ ꓞꓳ ꓠꓬ ꓣꓳ ꓔꓯ ꓟꓴ ꓖꓶ ꓡ ꓔꓬ ꓡꓳ꓿ ꓣꓳ ꓢ ꓢꓲ ꓟꓶ ꓢꓴ ꓐꓰ ꓢ ꓪꓽ ꓕꓱ ꓟ ꓚꓱꓹ ꓗꓪ ꓠꓬ ꓞꓳ ꓢꓸ ꓔꓯ ꓟꓳꓻ ꓡꓰˍ ꓕꓯ ꓢꓳ ꓢꓸ ꓙꓱ ꓔꓯ ꓟꓳꓻ ꓡꓰˍ ꓕꓯ ꓬꓲ ꓪꓽ ꓐꓱ ꓶ ꓠꓲꓹ ꓟ ꓟꓽ ꓢ ꓟꓽ ꓗꓹ ꓞꓲꓼ ꓕꓲ ꓗ ꓟꓽ ꓥ ꓥ ꓐꓰ ꓬꓲ ꓪꓽ ꓐꓰ ꓣꓳ ꓠꓬꓲ ꓗꓶꓸ ꓝꓸ ꓗꓪ ꓗꓷ ꓶ ꓓꓻˍ ꓟ ꓢꓸ ꓙꓱ ꓟꓶ ꓙꓱ ꓓꓴ ꓗꓳ ꓟ ꓔꓯ ꓣꓴ ꓩꓴ ꓗꓷ ꓠꓹ ꓟ ꓐꓱ ꓶ ꓣꓳ ꓫꓬꓹ ꓕꓲ ꓠ ꓗꓹ ꓡꓳ ꓐꓰ ꓝꓮꓲ ꓕꓲ ꓫꓵꓽ ꓣꓳ ꓔꓯ ꓟꓳꓸ ꓖꓶ ꓡ ꓔꓬ ꓟ ꓥ ꓡꓳ꓿ ꓮ ꓡꓲ ꓔ ꓥ ꓬꓲ ꓐꓯ ꓠꓬ ꓚꓲ ꓛꓬ ꓮꓸ ꓝꓲ ꓠꓬꓲ ꓟ ꓬꓲꓼ ꓤ ꓠꓬꓲ ꓤ ꓐꓴ ꓢꓸ ꓙꓱ ꓔꓬ ꓟ ꓑꓶꓸ ꓓꓴ ꓗꓳ ꓟ ꓔꓯ ꓣꓳ ꓐ ꓡ ꓕ ꓑꓳꓸ ꓮ ꓡꓲ ꓐꓰ ꓬꓲꓻ ꓙ ꓐ ꓡ ꓠꓯꓹ ꓡ ꓐꓯˍ ꓟ ꓔꓯ ꓠꓬ ꓟꓽ ꓓꓵꓽ ꓙꓽ ꓟꓽ ꓓ ꓐꓰ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓔꓬ ꓟ ꓥ ꓡꓳ꓿ ꓝꓮꓲ ꓬꓲ ꓟꓶꓽ ꓕꓲ ꓟ ꓟ ꓠꓬ ꓢꓲ-ꓢꓲ-ꓓꓲ-ꓬ-ꓣꓲ-ꓔꓲ ꓐꓰ ꓐꓯˍ ꓟ ꓢ ꓢꓲ ꓟꓴ ꓢꓴ ꓐꓴ ꓥ ꓟꓲ ꓬꓲ ꓪꓽ ꓔꓯ ꓣꓯꓼ ꓐꓰ ꓐꓯˍ ꓟ ꓬꓲ ꓪꓽ ꓠꓯꓸ ꓘꓴꓽ ꓗꓪ ꓙꓳˍ ꓟ ꓬꓲ ꓝꓲꓸ ꓬꓲ ꓒꓯꓼ ꓔꓯ ꓥ ꓟꓲ ꓣꓳ ꓒꓵꓽ ꓗ ꓚꓰ ꓠ ꓗꓹ ꓡꓳ ꓐꓰ ꓣꓳ ꓔꓯ ꓐꓯ ꓟꓴ ꓖꓶ ꓡ ꓔꓬ ꓡꓳ꓿ ꓣꓳ ꓠꓬ ꓬꓲ ꓪꓽ ꓔꓯ ꓬꓲꓻ ꓙ ꓔ ꓟ ꓣꓳ ꓠꓬ ꓬꓲ ꓪꓽ ꓕꓯꓽ ꓢꓲ ꓗꓪ ꓔꓬ ꓢꓲ ꓠꓬꓲ ꓬꓲ ꓪꓽ ꓔꓯ ꓐꓯ ꓟꓴ ꓘꓶꓽˍ ꓟ ꓠꓴ ꓪꓽ ꓠꓬ ꓥꓪ ꓠꓴꓽ ꓐꓯ ꓘꓶ ꓠ ꓠꓹ ꓔ ꓡꓳ ꓐꓰ ꓐꓯ ꓢꓲ ꓠꓬꓲ ꓬꓲ ꓔꓯ ꓢꓲ ꓗꓪ ꓐꓰ ꓙꓳꓽˍ ꓗꓪ ꓐꓰ ꓬꓰˍ ꓟ ꓕꓲ ꓕꓲ ꓕꓽ ꓬꓲ ꓪ ꓡꓰ ꓝꓲ ꓐꓰ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓔꓬ ꓡꓳ꓿ ꓮ ꓡꓲ ꓔ ꓥ ꓐꓰ ꓐꓯ ꓠꓬ ꓬꓲ ꓪꓽ ꓔꓯ ꓥ ꓟꓲ ꓬꓲ ꓪꓽ ꓣꓯꓼ ꓐꓰ ꓐꓯ ꓟ ꓬꓲ ꓪꓽ ꓬꓰ ꓠ ꓔ ꓟ ꓬꓲ ꓪꓽ ꓟꓶ ꓓꓵꓽ ꓙꓳˍ ꓟ ꓬꓲ ꓝꓲꓸ ꓬꓲ ꓒꓯꓼ ꓙꓳˍ ꓢꓰꓽ ꓡꓳ꓿ ꓖꓳ ꓡꓱ ꓠꓬꓲ ꓬꓲ ꓪꓽ ꓔꓯ ꓥ ꓟꓲ ꓬꓲ ꓪꓽ ꓬꓰ ꓜꓲꓼ ꓙꓳˍ ꓟ ꓬꓲ ꓪꓽ ꓬꓰ ꓠ ꓔ ꓟ ꓟꓬꓱꓽ ꓐꓱꓽ ꓗꓷ ꓔꓯ ꓒ ꓐꓲ ꓖꓶ ꓢꓲ ꓠꓬꓲ ꓣꓳꓽ ꓠꓬ ꓒꓵꓽ ꓗ ꓬꓰ ꓠꓹ ꓟ ꓬꓲ ꓪꓽ ꓓꓵꓽ ꓙꓽ ꓚꓱꓹ ꓔꓯ ꓘꓳ ꓣꓴ ꓖꓶ ꓠꓹ ꓟ ꓬꓲ ꓪꓽ ꓐꓯˍ ꓟ ꓢꓸ ꓕꓱ ꓘꓶꓽ ꓔꓯ ꓠ ꓠꓹ ꓠꓹ ꓟ ꓫꓬꓼ ꓕꓵꓼ ꓐꓰ ꓘꓴ ꓜꓲ ꓞꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓮ ꓡꓲ ꓔ ꓥ ꓐꓯ ꓠꓬ ꓘꓴ ꓜꓲ ꓞꓳ ꓐꓰ ꓐꓯˍ ꓟ ꓠꓬ ꓝꓴꓲ ꓟꓽ ꓙꓳ ꓢꓴ ꓒꓴ ꓫꓵ ꓙꓳ ꓢꓴ ꓐꓲ ꓜꓲꓼ ꓢꓴ ꓡꓰ ꓡꓳꓽ ꓓꓻˍ ꓟ ꓑꓳꓸ ꓓꓻˍ ꓟ ꓘꓴ ꓜꓲ ꓞꓳ ꓕꓲ ꓐ ꓟꓽ ꓥ꓿ ꓘꓴ ꓜꓲ ꓞꓳ ꓐꓯˍ ꓟ ꓠꓬ ꓝꓴꓲ ꓙꓳ ꓢꓴ ꓢꓲꓽ ꓫꓬ ꓢꓴ ꓒꓴ ꓙꓳ ꓢꓴ ꓞꓳ ꓢꓸ ꓞꓳ ꓐꓳ ꓮꓽ ꓛꓵꓽ ꓡꓱꓸ ꓑꓳꓸ ꓓꓻˍ ꓟ ꓘꓴ ꓜꓲ ꓞꓳ ꓥ ꓡꓳ꓿ ꓢꓲ ꓒꓽ ꓬꓰ-ꓢꓴ ꓬꓲ ꓗꓳ ꓓꓱꓽ ꓥ ꓡꓳ꓿ ꓖꓳ ꓡꓱ ꓠꓬꓲ ꓡꓯꓼ ꓬꓰ ꓐꓽ ꓠꓬ ꓡꓯꓼ ꓶꓸ ꓐꓽ ꓔꓯ ꓠꓴ ꓐꓰ ꓥꓪ ꓮꓸ ꓫꓵ ꓗꓴꓸ ꓜꓲ ꓟꓽ ꓙꓳ ꓐꓰ ꓐꓯ ꓟꓽ ꓠ꓿ ꓕꓯ ꓟ ꓡꓰ ꓐꓰ ꓪꓴꓸ ꓓꓵ ꓠꓬ ꓞꓲ ꓒꓯꓹ ꓔꓯ ꓠꓴ ꓠꓬ ꓥꓪ ꓮꓸ ꓫꓵ ꓠꓴ ꓠꓬ ꓥꓪ ꓐꓰ ꓮꓸ ꓫꓵ ꓗꓴꓸ ꓜꓲ ꓟꓽ ꓙꓳ ꓐꓰ ꓐꓯ ꓟꓽ ꓠ ꓐꓰ ꓞꓲ ꓫꓬ ꓢꓴ ꓒꓳ-ꓡꓳ ꓐꓯ ꓔ ꓟ ꓡꓰ ꓐꓰ ꓣꓳ ꓢꓲ ꓗꓪ ꓮꓸ ꓫꓵ ꓥ ꓟꓲ ꓕꓲ ꓫꓵꓽ ꓫꓵꓽ ꓬꓰˍ ꓕꓯ ꓕꓲ ꓟ ꓔꓯ ꓠꓲꓹ ꓟ ꓠꓯꓸꓼ ꓗꓳꓽ ꓗꓪ ꓗꓷ ꓔ ꓡꓯ꓿ ꓣꓳ ꓬꓰˍ ꓟ ꓮꓽ ꓙꓵ ꓠꓬ ꓜꓳꓽ ꓜꓳꓽ ꓟꓽ ꓓꓵꓽ ꓙꓽ ꓠꓬꓲ ꓠꓬ ꓮꓸ ꓫꓵ ꓓꓰꓺ ꓖꓴ ꓟꓽ ꓙꓳ ꓜꓲꓻ ꓖꓴ ꓟꓽ ꓙꓳ ꓐꓰ ꓓꓵꓽ ꓙꓽ ꓗꓴˍ ꓡꓳ꓿ ꓖꓳ ꓡꓱ ꓐꓯ ꓥ ꓟꓲ ꓣꓳ ꓟꓽ ꓦ ꓬꓲꓻ ꓙꓬ ꓕꓲ ꓢꓶꓽ ꓕꓲ ꓢꓶꓽ ꓟ ꓮꓽ ꓟꓬꓹ ꓡꓳꓽ ꓗꓷ ꓠꓬ ꓠꓯꓸ ꓬꓲ ꓓꓽ ꓟ ꓒꓬꓱꓼ ꓡ ꓟ ꓡꓰ ꓐꓰ ꓣꓳ ꓬꓰˍ ꓟ ꓣꓳ ꓓꓵꓽ ꓙꓽ ꓚꓱꓹ ꓕꓲ ꓟ ꓔꓯ ꓮꓽ ꓤ ꓮꓽ ꓤ ꓫꓬꓻ ꓔꓱꓹ ꓗꓷ ꓠꓬ ꓣꓳ ꓬꓰˍ ꓟ ꓮꓽ ꓙꓵ ꓠꓬ ꓜꓲ ꓫꓬꓻ ꓟ ꓪꓴ-ꓢ ꓤ ꓠꓱ ꓕꓲ ꓦꓲ ꓟ ꓡ ꓞꓳ ꓕꓲ ꓦꓲ ꓟ ꓮꓸ ꓝꓲ ꓠꓬꓲ ꓟ ꓒꓬꓱꓼ ꓡ ꓥꓳ ꓐꓰ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓔꓬ ꓟ ꓥ ꓡꓳ꓿ ꓢ ꓟꓳ꓿ ꓕꓲ ꓕꓲ ꓑ ꓥ ꓟꓲ ꓔꓶ ꓫꓵꓽ ꓔꓶ ꓙꓰ ꓔꓶ ꓟ ꓚꓱꓹ ꓔꓯ ꓥ ꓢꓲ-ꓢꓲ-ꓡꓲ-ꓬ ꓖꓴ ꓢꓲ ꓠꓲ ꓗꓪ ꓐꓰ ꓢꓲ ꓙ ꓟꓳ ꓙ ꓩꓴ ꓡ ꓥꓳ꓿ ꓮꓽ ꓚꓵ ꓕꓯ ꓧꓪ ꓧꓪ ꓠꓬꓲ ꓠꓬꓲ ꓗꓪ ꓠꓬ ꓠꓬꓲ ꓠꓹ ꓟ ꓕꓲ ꓧꓪ ꓐꓯ ꓑꓶ ꓩꓴ ꓡ ꓔꓬ ꓟ ꓔꓶ ꓫꓵꓽ ꓔꓶ ꓙꓰ ꓔꓶ ꓟ ꓚꓱꓹ ꓗꓪ ꓐꓰ ꓡ ꓞꓲ ꓔꓶ ꓚꓱꓹ ꓔꓯ ꓐꓯ ꓟꓴ ꓖꓶ ꓩꓴ ꓡ ꓥꓳ꓿ ꓡ ꓞꓲ ꓔꓶ ꓓꓴ ꓐꓱ ꓶ ꓩꓲ ꓞꓲ ꓟꓵ ꓛꓵ ꓮ ꓟꓬ ꓚꓳ ꓢꓲ ꓠꓬꓲ ꓟꓲ ꓛꓬ ꓟꓽ ꓗꓳꓹ ꓟ ꓬꓲ ꓟꓲ ꓟꓽ ꓗꓳꓹ ꓟ ꓧꓶꓽ ꓝꓲ ꓙꓳˍ ꓟ ꓟꓬꓱꓽ ꓠꓬ ꓮꓽ ꓘꓶꓸ ꓔꓶ ꓒꓱꓼ ꓡ ꓟ ꓥ ꓡꓳ꓿ ꓡ ꓞꓲ ꓬꓲ ꓫꓵꓸ ꓫꓵꓸ ꓓꓴ ꓐꓱ ꓶ ꓟꓽ ꓔ ꓚꓵˍ ꓟ ꓠꓬ 100 ꓐꓰ 200 ꓗꓪ ꓥ ꓡꓳ꓿ 300 ꓡꓳꓹ ꓬꓰ ꓗꓪ ꓛꓲ ꓬꓲ ꓫꓵꓸ ꓫꓵꓸ ꓢꓲ ꓔꓶ ꓐ ꓡ ꓥ ꓟꓲ ꓠꓯꓼ ꓠꓯꓼ ꓔꓶ ꓔ ꓠꓬ ꓗ ꓕꓲ ꓡꓱ ꓝꓲ ꓞꓹ ꓝꓲ ꓟꓽ ꓗꓴ ꓡꓰ ꓕꓯ ꓡꓰ ꓡ ꓞꓲ ꓕꓴ ꓟꓲ ꓡ ꓓꓴ ꓐꓱ ꓶ ꓬꓲ ꓚꓵ ꓮ ꓟꓬ ꓙꓳˍ ꓟ ꓥ ꓡꓳ꓿ ꓟꓵ ꓔꓯ ꓞꓳ ꓢꓲ ꓠꓬꓲ ꓬꓲ ꓫꓵꓸ ꓗꓪ ꓐꓰ ꓔꓶˍ ꓟ ꓐꓰ ꓬꓲ ꓜꓲ ꓡꓲ ꓤ ꓔꓶˍ ꓟ ꓐꓰ ꓢꓲ ꓠꓬꓲ ꓫꓵꓽ ꓙꓳˍ ꓟ ꓥꓳ꓿ ꓬꓲ ꓫꓵꓸ ꓗꓪ ꓐꓰ ꓕꓲ ꓧꓪꓹ ꓡꓰ ꓔꓶˍ ꓟ ꓙꓳ ꓠꓬ ꓘꓪ ꓔ ꓟ ꓬꓲ ꓟꓲ ꓗꓪ ꓬꓲ ꓫꓵꓸ ꓫꓵꓸ ꓗꓷ ꓔꓶ ꓓꓴ ꓬꓲ ꓫꓵꓸ ꓔꓯ ꓠꓬ ꓪꓴꓽ ꓔ ꓟ ꓡ ꓝꓲ ꓥ ꓠꓬ ꓣꓳ ꓐꓱ ꓘꓴꓽ ꓗꓪ ꓐꓰ ꓧꓹ ꓔ ꓟ ꓡ ꓝꓲ ꓬꓲ ꓟꓲ ꓔꓯ ꓘꓶꓽ ꓗꓷ ꓢꓲ ꓬꓲ ꓫꓵꓸ ꓣꓳ ꓗꓷ ꓢꓲ ꓠꓬꓲ ꓟꓶꓽ ꓞꓹ ꓗꓪ ꓕꓲ ꓠꓬꓲ ꓡꓱꓸ ꓖꓶ ꓗꓷ꓿ ꓖꓳ ꓗꓸ ꓠꓯ ꓠꓬ ꓜꓽ ꓖꓶ ꓔ ꓟ ꓬꓲ ꓟꓲ ꓗꓪ ꓫꓵꓸ ꓗꓷ ꓫꓵꓸ ꓔ ꓟ ꓬꓲ ꓝꓲ ꓡꓲ ꓤ ꓣꓱꓽ ꓓꓳ ꓡ ꓕꓯ ꓠꓲꓹ ꓫꓵˍ ꓟ ꓬꓲ ꓝꓲ ꓔꓯ ꓤꓲ ꓞꓹ ꓝꓲ ꓢꓲ ꓠꓲꓹ ꓫꓵˍ ꓟ ꓬꓲ ꓝꓲ ꓔꓯ ꓚꓰꓼ ꓔ ꓢꓲ ꓠꓬꓲ ꓠꓱ ꓐꓯꓼ ꓬꓲ ꓝꓲ ꓡꓲ ꓤ ꓔꓯ ꓙꓵꓻ ꓦ ꓗꓷ ꓠꓹ ꓔ ꓟ ꓥꓳ꓿ ꓬꓲ ꓝꓲ ꓡꓲ ꓤ ꓙꓵꓻ ꓔꓶˍ ꓟ ꓚꓴ ꓠꓬ ꓬꓲ ꓫꓵꓸ ꓫꓵꓸ ꓔ ꓟ ꓗꓪ ꓐꓰ ꓣꓱꓽ ꓓꓳ ꓡ ꓟ ꓬꓲ ꓝꓲ ꓗꓪ ꓬꓲ ꓒꓬꓽ ꓡꓲ ꓥꓪꓽ ꓒꓬꓽ ꓞꓲ ꓙꓳ ꓡ ꓠꓬ ꓙꓵꓻ ꓔꓶ ꓐ ꓡꓺꓳ꓿ ꓕꓱ ꓡꓱ ꓙꓵꓻ ꓔꓶ ꓗꓷ ꓟ ꓢ ꓠꓬꓲ ꓡꓲ ꓠꓬꓲ ꓞꓲ ꓙꓳ ꓡ ꓠꓬ ꓬꓲ ꓝꓲ ꓫꓵꓻ ꓡ ꓥꓳ꓿ 10 ꓠꓬꓲ 12 ꓠꓬꓲ ꓞꓲ ꓟꓶ ꓫꓵꓻ ꓡ ꓕꓯ ꓠꓬ ꓬꓲ ꓟꓲ ꓗꓪ ꓟꓳꓼ ꓡꓲ ꓖꓶˍ ꓟ ꓬꓲꓻ ꓙ ꓧꓳꓽ ꓖꓶˍ ꓟ ꓬꓲꓻ ꓓꓻ ꓡꓺꓳ꓿ ꓬꓲ ꓝꓲ ꓔꓲ ꓗꓪ ꓘꓪ ꓫꓴ ꓖꓶˍ ꓟ ꓩꓲ ꓞꓲ ꓧꓳꓽ ꓖꓶˍ ꓟ ꓔꓯ ꓠꓬ ꓠꓬꓲ ꓠꓹ ꓕꓲ ꓧꓪ ꓬꓲꓻ ꓖꓶ ꓐ ꓡ ꓟ ꓥꓳ꓿ ꓶꓻ ꓡꓯꓼ ꓟꓳꓻ ꓓꓴ ꓐꓱ ꓶ ꓔꓶˍ ꓠꓬ ꓕꓲ ꓲ ꓗ ꓐꓱ ꓶ ꓮꓸ ꓠꓬꓲ ꓛꓲ 10 ꓡꓳ ꓗꓪ ꓐꓰ 20 ꓡꓳ ꓗꓪ ꓛꓲ ꓧꓳꓽ ꓐ ꓡ ꓟ ꓥ ꓢꓲ ꓠꓬꓲ ꓬꓴ-ꓣꓲ-ꓬ ꓩꓲ ꓞꓲ ꓕꓲ ꓑꓳ꓾ ꓔꓲ ꓢꓴ ꓑ ꓕꓲ ꓑꓳ꓾ ꓑꓳ-ꓔꓯ-ꓫꓵ ꓕꓲ ꓑꓳ ꓐꓴ ꓔꓯ ꓬꓲ ꓟꓲ ꓫꓬꓹ ꓕꓯ ꓧꓳꓽ ꓖꓶ ꓠꓯꓹ ꓟ ꓥ ꓢꓲ ꓠꓬꓲ ꓬꓲ ꓝꓲ ꓪꓴꓽ ꓡ ꓕꓯ ꓠꓬ ꓬꓴ-ꓣꓲ-ꓬ ꓠꓬꓲ ꓑꓳ ꓧꓳꓽ ꓡꓴꓽ ꓖꓶ ꓠꓯꓹ ꓟ ꓥꓳ꓿ ꓬꓲ ꓝꓲ ꓡꓲ ꓤ ꓙꓵꓹ ꓔꓶ ꓗꓷ ꓟ ꓦ ꓐ ꓠꓬꓲ ꓟ ꓞꓲ ꓚꓳ ꓡ ꓠꓬ ꓬꓲ ꓝꓲ ꓗꓪ ꓬꓲ ꓪꓰ ꓪꓰ ꓡꓺꓳ꓿ ꓬꓲ ꓪꓰ ꓪꓰ ꓗꓷ ꓟ ꓠꓬꓲ ꓠꓽ ꓞꓲ ꓚꓳ ꓡ ꓕꓯ ꓬꓲ ꓕꓴ ꓔꓯ ꓧꓹ ꓙ ꓐ ꓡ ꓟ ꓥ ꓡꓳ꓿ ꓙꓵꓹ ꓔꓶ ꓗꓷ ꓢꓲ ꓦ ꓐ ꓢ ꓟ ꓡꓲ ꓟ ꓘꓴ ꓗꓪ ꓬꓲ ꓢꓶ ꓬꓲ ꓕꓴ ꓧꓹ ꓐ ꓡ ꓟ ꓥ ꓡꓳ꓿ ꓮ ꓟꓶ ꓐꓯ ꓟꓴ ꓗꓷ ꓗꓷ ꓟ ꓠꓬ ꓔꓶ ꓫꓵ ꓔꓶ ꓙꓰ ꓔꓶ ꓟ ꓚꓳ ꓗꓪ ꓐꓰ ꓡ ꓞꓲ ꓕꓴ ꓔꓶ ꓚꓳ ꓥ ꓡꓳ꓿ ꓠꓽ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓛꓵ ꓔꓯ ꓮꓽ ꓘꓶ ꓫꓸ ꓟꓳ ꓪ꓿ ꓕꓲ ꓕꓲ ꓐ ꓠꓬ ꓟꓴꓽ ꓖꓪ ꓡꓰ ꓫꓴ ꓒꓴ ꓖꓶˍ ꓟ ꓬꓲ ꓙꓲ ꓥ ꓡꓳ꓿ ꓥꓪ ꓠꓴ ꓮ ꓪꓰ ꓡꓰ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓰ ꓫꓴ ꓔꓯ ꓠꓽ ꓠꓹ ꓘꓳ ꓙꓲ ꓓꓴ ꓬꓲ ꓡꓯ ꓮꓽ ꓙꓵ ꓢꓲ ꓧꓪ ꓧꓪ ꓔꓬ꓿ ꓢꓯꓼ ꓕꓵꓼ꓿ ꓬꓰ-ꓢꓴ ꓡꓰ ꓐꓲ ꓡꓳꓸ ꓡꓰˍ ꓟ ꓓꓻ ꓡꓳꓸ ꓡꓰˍ ꓟ ꓞꓳ ꓫꓵꓽ ꓡꓳ꓿ ꓠꓴ ꓡꓲ ꓢꓴ ꓫꓵꓽ ꓕꓲ ꓣꓳ ꓐꓯˍ ꓠꓬ ꓡꓲ ꓢꓴ ꓫꓵꓽ ꓔꓯ ꓛꓲ ꓔꓴ ꓡꓯ ꓠꓴ ꓙꓱ ꓡꓰ ꓠꓴ ꓕꓽ ꓬꓰ꓿ ꓫꓱꓽ ꓐꓬ ꓟ ꓡꓲ ꓢꓴ ꓟꓲ